ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲꓽ ꓐꓳ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ RVA ꓡꓲ-ꓢꓴ ꓢꓯꓼ ꓔꓯ ꓘꓳ-ꓣꓳ-ꓠ ꓠꓹ ꓢꓯꓼ ꓖꓶ ꓔꓬ ꓟ ꓬꓲꓼ ꓤ ꓠꓬꓲ ꓤ ꓪꓴꓽ ꓮꓽ ꓙꓵ ꓧꓪ ꓧꓪ ꓥ ꓡ꓿ ꓠꓬꓲꓸ ꓠꓬꓲ ꓠꓬ 2026 ꓘꓴ ꓠꓯꓸ ꓗꓪ 29 ꓠꓽ ꓕꓲ ꓠꓽ ꓟ ꓠꓽ ꓡꓲ ꓠꓬꓲ ꓥ ꓡꓳ꓿ ꓠꓬꓲꓸ ꓠꓬꓲ ꓗꓪ ꓣꓳ ꓐꓳ ꓑ ꓞꓹ ꓪ ꓟ ꓠꓬ ꓢꓲ ꓫꓸ ꓕꓳ ꓔꓱꓹ ꓕ ꓟ ꓙꓱꓽ ꓠꓲꓹ ꓙꓱ ꓒꓶꓻ ꓟ ꓙꓱ ꓧꓪ ꓗꓴꓸ ꓓꓵ ꓐꓱ ꓶ ꓝꓲ ꓖꓴ ꓙꓳ ꓟ ꓞꓹ ꓫꓵ ꓙꓽ ꓙꓱ ꓐꓴ ꓙꓱ ꓐꓰ ꓟꓴ ꓗꓪ ꓡꓯꓼ ꓫꓴ ꓐꓴ ꓥ ꓡꓳ꓿ ꓓꓽ ꓪꓴꓸ ꓕꓲ ꓗꓪ ꓠꓬ ꓠꓬꓲꓸ ꓠꓬꓲ ꓟ ꓢꓲ ꓫꓸ ꓕꓳ ꓶ ꓝꓲ ꓔꓯ ꓢꓲ ꓢꓲ ꓡꓬ ꓗꓴ ꓢꓲ ꓟꓲ ꓡꓰ ꓔꓱꓹ ꓕ ꓟ ꓗꓷ ꓩꓴ ꓡ ꓥꓳ꓿ ꓬꓰ-ꓢꓴ ꓡꓰ ꓬꓲ ꓛꓳꓽ ꓒꓯꓹ ꓐꓴ ꓔꓯ ꓥꓪ ꓠꓬ ꓟꓲ ꓠꓯ ꓗꓪ ꓮꓸ ꓔꓳꓸ ꓔꓯ ꓧꓪꓽ ꓐꓰ ꓡꓻ ꓟ ꓥ ꓢꓲ ꓮ ꓟꓶ ꓡꓰ ꓐꓬ ꓔꓴ ꓡ ꓕꓯ ꓠꓽ ꓥꓪ ꓮꓽ ꓘꓶꓸ ꓠꓲꓹ ꓒꓴˍ ꓡꓳ ꓫꓵꓽ ꓥ ꓡꓳ꓿ ꓖꓳ ꓡꓱ ꓥ ꓟꓲ ꓥꓪ ꓔꓯ ꓔꓲꓹ ꓠꓯꓹ ꓟ ꓔꓲꓹ ꓓꓴ ꓕꓲ ꓫꓵꓽ ꓔꓯ ꓗꓳꓸ ꓬꓯꓼ ꓠ ꓗꓹ ꓢꓰꓽ ꓡꓳ꓿ ꓕꓱ ꓟ ꓟꓽ ꓒꓬꓱꓼ ꓡ ꓕ ꓑꓳ ꓥꓪ ꓔꓯ ꓮꓽ ꓘꓶꓸ ꓠꓬꓲꓸ ꓞꓹ ꓡꓳ꓿ ꓥꓪ ꓡꓻ ꓟ ꓠꓬ ꓟꓲ ꓠꓯ ꓔꓯ ꓢꓲ ꓡꓲ ꓡꓲ ꓝꓲ ꓠꓹ ꓟ ꓥꓳ ꓓꓵꓽ ꓙꓽˍ ꓡ꓿ ꓠꓴ ꓪꓽ ꓔꓯ ꓐꓯ ꓖꓶˍ ꓠꓬꓲ ꓟꓽ ꓥ꓿ ꓥꓪ ꓠꓬ ꓢꓴ ꓔꓯ ꓐꓱ ꓡꓯꓽ ꓘꓳ ꓝꓲ ꓠꓹ ꓟ ꓡꓻ ꓟ ꓥ ꓡꓳ꓿ ꓮ ꓡꓲꓳ ꓐꓯ ꓠꓬ ꓕꓱ ꓡꓱ ꓖꓳ ꓑꓳ ꓕꓲ ꓦꓲ ꓡ ꓞꓳ ꓥꓪ ꓣꓳ ꓙꓳˍ ꓠꓬ ꓢ ꓣꓳ ꓟ ꓐꓰ ꓠꓬꓲ ꓣꓳ ꓔꓳꓹ ꓡꓯꓽ ꓘꓳ ꓠ ꓗꓷ ꓡꓰˍ ꓥꓳ꓿ ꓐꓹ ꓐ ꓐꓰ ꓮ ꓐꓲ ꓔꓳꓹ ꓡꓯꓽ ꓘꓳˍ ꓟ꓾ ꓟꓹ ꓟ ꓐꓰ ꓮꓸ ꓟꓲ ꓔꓳꓹ ꓡꓯꓽ ꓘꓳˍ ꓟ꓾ ꓟꓹ ꓟ ꓑꓯꓹ ꓐꓰ ꓞꓲꓼ ꓟ ꓔꓳꓹ ꓡꓯꓽ ꓘꓳˍ ꓟ ꓙꓳˍ ꓥꓳ ꓐꓯ ꓡꓳ꓿ ꓠꓬꓲꓸ ꓠꓬꓲ ꓟ ꓢꓲ ꓫꓸ ꓕꓳ ꓶ ꓗꓪ ꓢꓲ ꓒꓽ ꓬꓰ-ꓢꓴ ꓠꓬ ꓟꓲ ꓠꓯ ꓔꓯ ꓮꓸ ꓔꓳꓸ ꓔꓯꓹ ꓧꓳꓽ ꓢꓲ ꓕꓲ ꓦꓲ ꓢꓴ ꓬꓲ ꓗꓪ ꓗꓪ ꓡꓰ ꓠꓹ ꓟ ꓡꓻ ꓟ ꓟꓸ ꓟꓲ ꓔꓯ ꓐꓯ ꓔ ꓡꓳ꓿ ꓖꓳ ꓡꓱ ꓠꓬꓲ ꓣꓳ ꓠꓲꓹ ꓠꓵˍ ꓟ ꓢꓲ ꓡꓲ ꓟ ꓖꓽ ꓟ ꓢꓲ ꓒꓽ ꓬꓰ-ꓢꓴ ꓠꓬ ꓮ ꓡꓲ ꓥ ꓡ꓾ ꓮ ꓡꓲ ꓗꓹ ꓠꓬꓲ ꓕꓱ ꓡꓱ ꓐꓯ ꓟ ꓥ ꓡ ꓐꓯ ꓟ ꓔꓯ ꓣꓳ ꓓꓵꓽ ꓙꓽ ꓟꓶ ꓡ ꓥꓳ꓿ ꓖꓳ ꓡꓱ ꓥ ꓟꓲ ꓢꓲ ꓒꓽ ꓬꓰ-ꓢꓴ ꓬꓲ ꓐꓯ ꓠꓲꓹ ꓫꓵˍ ꓟ ꓠꓬ ꓪꓴ-ꓢ ꓐꓯ ꓘꓶ ꓔꓯ ꓠ ꓠꓹ ꓞꓳ ꓫꓱꓽˍ ꓟ ꓗꓪ ꓐꓰ ꓕꓲ ꓗ ꓕꓲ ꓧꓪꓹ ꓕꓲ ꓦꓲ ꓘꓳ ꓠꓯꓸ ꓗꓪ ꓐꓱ ꓡꓯꓽ ꓘꓳˍ ꓟ ꓐꓰ ꓟꓽ ꓪꓽ ꓡꓯꓽ ꓘꓳ ꓟꓽ ꓕꓽ ꓡꓯꓽ ꓘꓳ ꓟ ꓔꓯ ꓒꓬꓱꓼ ꓡ ꓝꓲ ꓐ ꓡ ꓡꓳ ꓐꓰ ꓐꓯ ꓟ ꓖꓶ ꓡ ꓔꓬ ꓟ ꓥ ꓡꓳ꓿ ꓔꓯ ꓥꓳ ꓦꓲ ꓘꓳ ꓠꓯꓸ ꓗꓪ ꓟꓸ ꓟ ꓣꓱꓽ ꓢꓴ ꓠꓬ ꓙꓵꓻ ꓠꓲꓹ ꓕꓶꓻ ꓢꓲ ꓬꓲ ꓕꓲ ꓦꓲ ꓢꓴ ꓔꓯ ꓪꓽ ꓘꓴ ꓝꓲ ꓠꓲꓹ ꓫꓵ꓿ ꓦꓲ ꓘꓳ ꓠꓯꓸ ꓗꓪ ꓝꓮꓲ ꓕꓲ ꓣꓳ ꓠꓬ ꓪꓽ ꓘꓴ ꓠꓲꓹ ꓟꓽ ꓫꓵ꓿ ꓖꓳ ꓡꓱ ꓠꓬꓲ ꓕꓱ ꓟ ꓗꓪ ꓐꓰ ꓑꓰ ꓡꓰ ꓘꓳ ꓓꓴ ꓚꓳ ꓡ꓾ ꓦꓶꓸ ꓡꓰ ꓘꓳ ꓓꓴ ꓚꓳ ꓡ꓾ ꓕꓱ ꓡꓱ ꓗꓷ ꓡ ꓟ ꓔꓯ ꓐꓯ ꓟ ꓥ ꓡꓳ꓿ ꓪꓽ ꓘꓴˍ ꓟ ꓗꓪ ꓡꓰ ꓟꓽ ꓞꓲ ꓠꓱꓸ ꓐꓯꓼ ꓜꓲꓻˍ ꓟ ꓟꓬꓱꓽ ꓬꓰˍ ꓟ ꓗꓪ ꓐꓰˍ ꓟꓲ ꓟꓽ ꓪꓽ ꓡꓯꓽ ꓘꓳ ꓠꓲꓹ ꓟ ꓟꓽ ꓫꓱꓸ ꓡꓯꓽ ꓘꓳ ꓗꓷ ꓡꓰˍ ꓟ ꓔꓯ ꓐꓯ ꓟ ꓥ ꓡꓳ꓿ ꓖꓳ ꓡꓱ ꓠꓬꓲ ꓣꓳ ꓚꓱꓹ ꓠꓲꓹ ꓑꓶꓸ ꓓꓴ ꓣꓳ ꓔꓯ ꓙꓳˍ ꓟ ꓙꓲˍ ꓟ ꓬꓲ ꓫꓱ ꓑꓶꓸ ꓓꓴ ꓔꓱꓹ ꓚꓵˍ ꓟ ꓔꓯ ꓬꓰˍ ꓟ ꓠꓬ ꓡ ꓞꓳ ꓮꓽ ꓙꓵ ꓔꓯ ꓡ ꓞꓳ ꓥ ꓕ ꓑꓳꓸ ꓔꓯ ꓮ ꓕꓯꓽ ꓟꓲ ꓗꓹ ꓛꓲ ꓝꓲˍ ꓟ ꓠꓽ ꓟꓽ ꓥ ꓐꓯ ꓟ ꓔꓯ ꓬꓲꓼ ꓠꓬꓲꓸ ꓖꓶ ꓡ ꓔꓬ ꓟ ꓥ ꓡꓳ꓿ ꓢꓲ ꓒꓽ ꓬꓰ-ꓢꓴ ꓡꓰ ꓐꓯ ꓟ ꓥꓪ ꓠꓬ ꓟꓲ ꓠꓯ ꓗꓪ ꓮꓸ ꓔꓳꓸ ꓔꓯ ꓧꓪꓽˍ ꓐꓰ ꓡꓻˍ ꓟ ꓥ ꓡꓳ ꓐꓯ ꓟ ꓠꓬ ꓚꓵ ꓚꓵ ꓟꓲ ꓠꓯ ꓕꓱ ꓟ ꓔꓯ ꓮꓸ ꓔꓳꓸ ꓐꓬ ꓡꓰ ꓝꓲˍ ꓟ ꓔꓯ ꓐꓯ ꓟ ꓟꓽ ꓥ꓿ ꓟꓲ ꓠꓯ ꓗꓪ ꓟꓽ ꓜꓲ ꓟ ꓥꓶˍ ꓟ ꓔꓯ ꓞꓳ ꓦ ꓗꓷ ꓠꓹ ꓟ ꓔꓯ ꓐꓯ ꓟ ꓥ ꓡꓳ꓿ ꓙꓵꓻ ꓠꓲꓹ ꓚꓱꓹ ꓟꓽ ꓫꓱꓸ ꓡꓯꓽ ꓘꓳ ꓟ ꓑꓶꓸ ꓓꓴ ꓦꓲ ꓘꓴꓽ ꓗꓪ ꓟꓽ ꓪꓽ ꓡꓯꓽ ꓘꓳ ꓓꓴ ꓟꓽ ꓧꓳꓹ ꓡꓯꓽ ꓘꓳ ꓓꓴ ꓮꓸ ꓔꓲꓸ ꓤ ꓠꓬ ꓚꓳ ꓡ ꓥꓳ꓿ ꓖꓳ ꓡꓱ ꓠꓬꓲ ꓙꓵꓻ ꓠꓲꓹ ꓚꓱꓹ ꓚꓲ ꓛꓬ ꓬꓲ ꓫꓱꓹ ꓐꓰ ꓞꓳ ꓤ ꓐꓴ ꓗꓳ ꓡꓳ ꓗꓪ ꓚ ꓡꓯꓽ ꓘꓳˍ ꓟ ꓕꓱ ꓟꓬ ꓟ ꓑꓶꓸ ꓓꓴ ꓦꓲ ꓘꓴꓽ ꓠꓯꓸꓼ ꓗꓪ ꓐꓱ ꓡꓯꓽ ꓘꓳ ꓓꓴ ꓚꓳ ꓡ ꓗꓴˍ ꓡꓳ꓿ ꓧꓶꓹ ꓚ ꓢꓲ ꓐꓯ ꓠꓬ ꓣꓳ ꓙꓵꓻ ꓠꓲꓹ ꓔꓯ ꓕꓶꓻ ꓕꓶꓻˍ ꓡꓰ ꓔꓱꓹ ꓔ ꓟ ꓠꓬ ꓕꓲ ꓗꓹ ꓕꓲ ꓧꓪ ꓐꓱ ꓡꓯꓽ ꓘꓳ ꓓꓴ ꓟꓽ ꓪꓽ ꓡꓯꓽ ꓘꓳ ꓟꓽ ꓕꓻ ꓡꓯꓽ ꓘꓳ ꓓꓴ ꓒꓬꓱꓼ ꓡ ꓝꓲˍ ꓥ ꓟꓲ ꓣꓳ ꓙꓵꓻˍ ꓟ ꓠꓯꓸꓼ ꓗꓪ ꓔꓱꓹ ꓔꓱꓹ ꓚꓵ ꓚꓵˍ ꓡꓰ ꓞꓳ ꓙꓳ ꓙꓰ ꓓꓴ ꓐꓱ ꓶ ꓙꓵꓻ ꓠꓲꓹ ꓕꓱ ꓟ ꓔꓯ ꓕꓶꓻ ꓕꓶꓻ ꓡꓰ ꓔꓱꓹ ꓔ ꓠꓽ ꓗꓹ ꓡꓳ ꓐꓰ ꓠꓬꓲꓸ ꓠꓬꓲ ꓟ ꓢꓲꓽ ꓫꓬ ꓕꓳ ꓶ ꓗꓪ ꓐꓰ ꓢꓲ ꓒꓽ ꓬꓰ-ꓢꓴ ꓡꓰ ꓣꓳ ꓐꓴ ꓔꓯ ꓐꓯ ꓖꓶ ꓡ ꓔꓬ ꓡꓳ꓿ꓢꓲ ꓒꓽ ꓟꓬꓱꓽ ꓑꓶꓸ ꓓꓴ ꓟꓬ ꓐꓲ ꓓꓳ ꓓꓴ ꓔꓳ ꓙꓳˍ ꓟꓲ ꓠꓲꓹ ꓟ ꓟ ꓙꓬ ꓡꓰ ꓕꓯ ꓠꓬ ꓕꓯ ꓠꓬ ꓢ ꓖꓪ ꓕꓯ ꓗ ꓚꓵ ꓓꓴ ꓟꓶ ꓥꓳ꓿ ꓢꓲ ꓒꓽ ꓟꓬꓱꓽ ꓑꓶꓸ ꓓꓴ ꓫꓬꓹ ꓙꓬ ꓟ ꓣꓳ ꓔꓳ ꓙꓳˍ ꓟꓲ ꓟꓳꓻ ꓗꓪ ꓡꓯꓼ ꓫꓴ ꓔꓯ ꓓꓵꓽ ꓙ ꓔ ꓟꓲ ꓠꓯ ꓗꓪ ꓣꓳ ꓢꓯꓼ ꓕꓵꓼ ꓗꓷ ꓟ ꓬꓲ ꓖꓳ ꓟ ꓗꓷ ꓡꓰ ꓟꓳꓻ ꓗꓪ ꓦꓲ ꓗꓪ ꓡꓳ ꓐꓱ ꓶ ꓡꓯꓼ ꓫꓴ ꓗꓳ ꓣꓳ ꓟꓶ ꓡꓰ ꓕꓲ ꓠꓬꓲ ꓗꓹ ꓛꓲ ꓠꓲ ꓗꓴ ꓢ ꓟ ꓐꓯ ꓖꓴ ꓟ ꓓ ꓢꓲ ꓒꓽ ꓟꓬꓱꓽ ꓑꓶꓸ ꓓꓴ ꓠꓲꓹ ꓜꓳ ꓢꓴ ꓙꓳ ꓡ ꓥ ꓟꓲ ꓠꓲꓹ ꓡꓳ ꓚꓳ ꓡꓯ ꓫꓴ ꓠꓴ ꓟ ꓥꓳ꓿ ꓟꓲ ꓠꓯ ꓗꓪ ꓠꓴ ꓫꓬꓹ ꓙ ꓟ ꓔꓳ ꓜꓳ ꓗꓷ ꓥ ꓟꓲ ꓢꓲ ꓒ ꓐꓱ ꓶ ꓥꓳ ꓐꓲ ꓚ ꓔ꓿ ꓟꓲ ꓠꓯ ꓗꓪ ꓣꓳ ꓢꓯꓼ ꓕꓵꓼ ꓗ ꓟ ꓬꓲ ꓖꓳ ꓟ ꓗꓷ ꓡꓰ ꓟꓳꓻ ꓗꓪ ꓦꓲ ꓗꓪ ꓣꓳ ꓐꓱ ꓶ ꓡꓯꓼ ꓫꓴ ꓘꓳ ꓣꓳ ꓟꓶ ꓡꓰ ꓕꓲ ꓠꓬꓲ ꓗꓹ ꓛꓲ ꓠꓲ ꓒꓴ ꓢ ꓟ ꓐꓯ ꓖꓴ ꓟ ꓓ꓿ ꓢꓲ ꓒ ꓟꓬꓱ ꓑꓶꓸ ꓓꓴ ꓢꓴ ꓡꓰ ꓟꓳꓻ ꓟ ꓟꓵ ꓡ ꓟꓲ ꓠꓲꓹ ꓟ ꓟ ꓙꓬ ꓡꓰ ꓕꓯ ꓠꓬ ꓕꓯ ꓠꓬ ꓕꓲ ꓠꓬꓲ ꓠꓬ ꓠꓲ ꓗꓳ ꓓꓳ ꓟ ꓥꓳ꓿ ꓟꓲ ꓠꓯ ꓗꓪ ꓪꓴꓽ ꓧꓶ ꓟ ꓣꓳ ꓔꓳ ꓜꓳ ꓗꓷ ꓥ ꓟꓲ ꓢ ꓖꓪ ꓕꓯ ꓗꓹ ꓛꓲ ꓓꓴ ꓟ ꓥꓳ꓿ ꓟꓲ ꓠꓯ ꓗꓪ ꓣꓳ ꓢꓯꓼ ꓕꓵꓼ ꓗ ꓟ ꓬꓲ ꓖꓳ ꓟ ꓗꓷ ꓡꓰ ꓟꓳꓻ ꓗꓪ ꓦꓲ ꓗꓪ ꓣꓳ ꓐꓱ ꓶ ꓡꓯꓼ ꓫꓴ ꓘꓳ ꓣꓳ ꓟꓶ ꓡꓰ ꓕꓲ ꓠꓬꓲ ꓗꓹ ꓛꓲ ꓠꓲ ꓒꓴ ꓢ ꓟ ꓐꓯ ꓖꓴ ꓟ ꓓ꓿ꓝꓮꓲ ꓚ ꓢꓲ ꓠꓬꓲ ꓔꓲ ꓒ ꓙꓳ-ꓢꓯꓸ ꓞꓳ ꓔ ꓡꓰ ꓙꓵꓻ ꓠꓲꓹ ꓙꓵꓻ ꓒꓶꓻ ꓟ ꓙꓴ ꓗꓪ ꓐꓰ ꓪꓴ-ꓢ ꓟꓸ ꓟꓲ ꓔꓯ ꓐꓯ ꓟꓽ ꓗꓷ ꓩꓴ ꓡ ꓥꓳ꓿ꓠꓲꓽ ꓢ ꓓꓯꓼ ꓐꓯˍ ꓟ ꓡꓰ ꓗꓪ ꓞꓳ ꓡ ꓡ꓿ ꓮꓸ ꓫꓵ ꓑꓶꓸ ꓓꓴ ꓠꓲꓽ ꓢ ꓓꓯꓼ ꓟ ꓠꓬ ꓟꓲ ꓠꓯ ꓞꓳ ꓤ ꓔꓯ ꓤꓹ ꓠꓬꓲ ꓫꓵꓽ ꓠꓬꓲˍ ꓡ꓿ ꓠꓲꓽ ꓢ ꓓꓯꓼ ꓔꓯ ꓮꓽ ꓟ ꓚꓰꓼ ꓔ ꓡ꓿ ꓠꓲꓹ ꓠꓹ ꓟ ꓬꓲꓼ ꓤ ꓠꓬꓲ ꓤ ꓐꓴ ꓮꓽ ꓙꓵ ꓢꓴ ꓧꓪꓸ ꓧꓪ ꓕꓲ ꓕꓲ ꓠꓽ ꓪꓴ-ꓢ ꓟꓸ ꓟꓲ ꓟꓸ ꓖꓶ ꓗꓪ ꓚꓬ ꓠꓲꓽ ꓢ ꓓꓯꓼ ꓟ ꓡꓰ ꓗꓪ ꓞꓳ ꓓꓳ ꓡ ꓟ ꓐꓯ ꓟꓴ ꓖꓶˍ ꓥꓳ꓿ ꓠꓲꓽ ꓢ ꓓꓯꓼ ꓔꓯ ꓠꓬ ꓟꓸ ꓟꓲ ꓑꓶꓽ ꓗꓪ ꓡꓴ-ꓢꓲ-ꓩ ꓟꓲ ꓐꓯ ꓡꓳ꓿ ꓬꓲ ꓠꓬ ꓪꓴ-ꓢ ꓡꓰ ꓛꓰꓼ ꓔ ꓟ ꓟꓴꓽ ꓗꓪ ꓝꓲ ꓓꓴ ꓜꓴ ꓘꓴꓽ ꓗꓪ ꓕꓲ ꓟ ꓕꓱ ꓡꓱ ꓐꓽˍ ꓟ ꓥ ꓡꓳ꓾ ꓚꓬꓹ ꓟ ꓥ ꓡꓳ꓿ ꓬꓲ ꓠꓬ ꓟꓴꓽ ꓗꓪ ꓝꓲ ꓓꓴ ꓘꓴꓽ ꓗꓪ ꓮꓽ ꓘꓶꓸ ꓐꓲꓻ ꓫꓵꓽ ꓮꓽ ꓘꓶꓸ ꓓꓻ ꓫꓵꓽ ꓕꓲ ꓟ ꓥ ꓡꓳ꓿ ꓬꓲ ꓟꓬꓱ ꓔꓯ ꓠꓬ ꓡꓴ-ꓢꓲ-ꓩ ꓐꓰ ꓟꓬꓱ ꓔ ꓟ ꓡꓰ ꓐꓰ ꓬꓲ ꓬꓲꓼ ꓢꓴ ꓠꓬ ꓡꓮꓲ ꓐꓯ ꓐꓯˍ ꓟ ꓠꓬꓲ ꓟꓳꓻ ꓓꓴ ꓔꓯꓹ ꓢꓴ ꓐꓰ ꓬꓲ ꓬꓲꓼ ꓢꓴ ꓙꓳˍ ꓡꓳ꓿ ꓬꓲ ꓠꓬ ꓪꓴ-ꓢ ꓬꓲ ꓠꓬꓲ ꓟꓳꓻ ꓓꓴ ꓔꓯꓹ ꓢꓴ ꓮꓽ ꓘꓶꓸ ꓐꓲꓻ ꓫꓵꓽ ꓮꓽ ꓘꓶꓸ ꓪꓽ ꓠꓬꓲ ꓫꓵꓽ ꓡꓴ-ꓢꓲ-ꓩ ꓕꓲ ꓣꓳ ꓥ ꓡꓳ꓿ ꓕꓱ ꓟ ꓔꓯ ꓠꓬ ꓢꓲꓽ ꓫꓬ ꓕꓳ ꓶ ꓬꓲ-ꓢꓲ-ꓚꓰ ꓕꓳ ꓶ 28 ꓕꓱ 13 ꓝꓲꓸ ꓗꓪ ꓣꓳ ꓟꓳˍ ꓟ ꓠꓬ ꓡꓴ-ꓢꓲ-ꓩ ꓔꓯ ꓪꓴ-ꓢ ꓡꓰ ꓙꓵꓽ ꓪ ꓮꓽ ꓘꓶꓸ ꓖꓶ ꓔ ꓟ ꓒꓵꓽ ꓶ ꓡꓳ ꓶ ꓮꓽ ꓘꓶꓸ ꓖꓶˍ ꓟ ꓮꓽ ꓘꓶꓸ ꓐꓲ ꓡꓰ ꓝꓲˍ ꓟ ꓮꓽ ꓘꓶꓸ ꓓꓻ ꓡꓰ ꓝꓲˍ ꓟ ꓕꓱ ꓡꓱ ꓫꓵꓽ ꓙꓵꓽ ꓪ ꓖꓶˍ ꓟ ꓣꓳ ꓐ ꓙꓽˍ ꓡꓳ꓿ ꓖꓳ ꓡꓱ ꓐꓯ ꓥ ꓟꓲ ꓡꓴ-ꓢꓲ-ꓩ ꓠꓬ ꓬꓲ ꓚꓴꓽ ꓬꓲ ꓮꓽ ꓟꓳꓸ ꓟꓳꓻ ꓚꓬꓹ ꓡ ꓢꓲ ꓠꓬꓲ ꓪꓴ-ꓢ ꓕꓯꓽ ꓢꓲ ꓗꓪ ꓟꓳꓻ ꓠꓲꓹ ꓫꓵˍ ꓕꓯ ꓪꓴ-ꓢ ꓕꓯꓽ ꓢꓲ ꓗꓪ ꓓꓻ ꓠꓲꓹ ꓫꓵˍ ꓕꓯ ꓬꓲ ꓡꓯꓸ ꓚꓰꓼ ꓔ ꓟ ꓪꓴ-ꓢ ꓔꓯ ꓬꓲ ꓒꓳꓹ ꓔꓳˍ ꓡꓳ꓿ ꓖꓳ ꓡꓱ ꓠꓬꓲ ꓣꓳ ꓖꓳ ꓡꓱ ꓠꓬꓲ ꓣꓳ ꓬꓲ-ꓢ-ꓬ ꓕꓳ ꓶ 14 ꓕꓱ 12 ꓝꓲꓸ ꓗꓪ ꓐꓰ 14 ꓝꓲꓸ ꓗꓪ ꓡꓳꓸ ꓠꓬꓲˍ ꓕꓯ ꓐꓬꓱꓼ ꓡꓱꓼ ꓡꓱ ꓟ ꓠꓯꓼ ꓗꓴ ꓤꓽꓳ꓾ ꓠꓴ ꓮ ꓡꓲ ꓗꓷ ꓡꓰ ꓠꓬꓲ ꓟꓴꓽ ꓗꓪ ꓗꓪ ꓐꓰ ꓛꓲ ꓡꓰ ꓡ꓿ ꓞꓳ ꓫꓵꓽ ꓟꓵꓽ ꓔꓯ ꓦꓴ ꓧꓪꓸ ꓡꓰ ꓢꓴ ꓠꓴ ꓠꓬ ꓮ ꓡꓲ ꓗꓷ ꓡꓰ ꓠꓬꓲ ꓓꓳꓽ ꓡꓰ ꓡ꓿ ꓠꓴ ꓠꓬ ꓠꓴ ꓠꓲꓹ ꓟ ꓗꓪ ꓥꓪ ꓠꓽ ꓟꓴꓽ ꓗꓪ ꓗꓪ ꓓꓯ ꓙꓰˍ ꓥꓳ꓿ ꓥꓪ ꓙꓵꓽ ꓠꓬꓲꓹ ꓕꓲ ꓔꓯ ꓠꓬ ꓪꓴ-ꓢ ꓬꓲ ꓗꓴ ꓤ ꓕꓯꓽ ꓢꓲ ꓗꓪ ꓲ ꓔ ꓥꓳ꓿ ꓥꓪ ꓠꓬ ꓖꓴ ꓟꓶꓸ ꓑꓶꓸ ꓓꓴ ꓗꓪ ꓟ ꓪꓽ ꓝꓲ ꓗꓪ ꓠꓬꓲ ꓠꓸ ꓡꓳ꓿ ꓥꓪ ꓠꓬ ꓟꓵꓻ ꓗꓴꓸ ꓕꓯꓽ ꓢꓲ ꓟꓴꓽ ꓗꓪ ꓗꓪ ꓓꓯ ꓙꓰˍ ꓥꓳ ꓕꓱ ꓡꓱ ꓐꓯ ꓔ ꓡꓳ꓿ ꓬꓲꓼ ꓤ ꓠꓬꓲ ꓤ ꓐꓴꓳ꓾ ꓡꓴ-ꓢꓲ-ꓩ ꓠꓬ ꓥꓪ ꓥꓪ ꓐꓯ ꓢꓲ ꓠꓬꓲ ꓥꓪ ꓓꓯ ꓙꓰˍ ꓥꓳ꓾ ꓥꓪ ꓬꓰˍ ꓥꓳ꓾ ꓥꓪ ꓬꓰˍ ꓥꓳ ꓐꓯ ꓢꓲ ꓠꓬꓲ ꓕꓱ ꓡꓱ ꓐꓰ ꓪꓴ-ꓢ ꓔꓯ ꓬꓲ ꓠꓬ ꓧꓳꓹ ꓔꓳˍ ꓡꓳ꓿ ꓖꓳ ꓡꓱ ꓥ ꓟꓲ ꓬꓲ ꓠꓬ ꓚꓰꓼ ꓔ ꓟ ꓟꓶ ꓢꓴ ꓟꓴꓽ ꓗꓪ ꓝꓲ ꓓꓴ ꓕꓲ ꓣꓳ ꓥ ꓟ ꓑꓶꓸ ꓓꓴ ꓪꓴ-ꓢ ꓡꓯꓸ ꓮ ꓡꓲ ꓧꓪ ꓟꓽ ꓓ꓿ ꓖꓳ ꓡꓱ ꓠꓬꓲ ꓪꓴ-ꓢ ꓠꓬ ꓬꓲ ꓐꓰ ꓬꓲ ꓗꓸ ꓠꓯꓸ ꓖꓼ ꓢꓴ ꓟꓴꓽ ꓗꓪ ꓝꓲ ꓓꓴ ꓮꓽ ꓙꓵ ꓔꓯ ꓮꓸ ꓔꓳꓸ ꓗꓪ ꓖꓼ ꓧꓳ ꓠꓹ ꓟ ꓬꓲ ꓬꓰˍ ꓡꓳ꓿ ꓖꓳ ꓡꓱ ꓠꓬꓲ ꓬꓲ ꓔꓯ ꓠꓬ ꓟꓲ ꓠꓯ ꓕꓱ ꓟ ꓗꓪ ꓖꓼ ꓛꓲ ꓗꓷˍ ꓡꓳ꓿ ꓢꓲ ꓒꓽ ꓬꓰ-ꓢꓴ ꓠꓬꓲꓽ ꓧꓪꓹ ꓕꓲ ꓧꓪꓹ ꓬꓯꓼ ꓡ ꓕꓯ ꓥ ꓟꓲ ꓬꓲ ꓠꓬ ꓕꓲ ꓞꓲꓼ ꓕꓲ ꓑ ꓛꓬꓼ ꓟꓵꓽ ꓗꓪ ꓙꓰ ꓪ ꓥꓳ꓿ ꓖꓳ ꓡꓱ ꓠꓬꓲ ꓢ-ꓓꓯ ꓐꓰ ꓬꓲ ꓗꓸ ꓠꓯꓸ ꓖꓼ ꓢꓴ ꓟꓴꓽ ꓗꓪ ꓝꓲ ꓓꓴ ꓮꓽ ꓙꓵ ꓠꓬ ꓠꓲꓽ ꓢ-ꓓꓯ ꓒꓱꓽ ꓬꓳ꓾ ꓢꓰ-ꓓꓯ ꓐꓯˍ ꓟ ꓒꓱꓽ ꓬꓳ꓿ ꓠꓲꓽ ꓢ-ꓓꓯ ꓕꓱ ꓕꓱ ꓠꓬ ꓪꓴ-ꓢ ꓐꓰ ꓗꓷꓹ ꓶ ꓡꓰ ꓟ ꓑꓶꓸ ꓓꓴ ꓞꓳ ꓤ ꓐꓰ ꓪꓴ-ꓢ ꓕꓱ ꓡꓱ ꓐꓰ ꓠꓬꓲꓽ ꓗꓴꓸ ꓝꓲꓸ ꓙꓻ ꓡꓯꓽ ꓘꓳ ꓟ ꓔꓯ ꓬꓲ ꓠꓬ ꓟꓬ ꓔꓳꓹˍ ꓡꓳ꓿ ꓪꓴ-ꓢ ꓠꓬ ꓞꓳ ꓤ ꓔꓯ ꓚꓰꓼ ꓔ ꓢꓲ ꓠꓬꓲ ꓞꓳ ꓤ ꓔꓯ ꓠꓲꓹ ꓠꓵˍ ꓡꓳ꓿ ꓞꓳ ꓤ ꓠꓬ ꓝꓴꓲ ꓬꓰ ꓗꓷ ꓗꓸ ꓠꓯꓸ ꓬꓲ ꓤ ꓔꓲꓸ ꓔꓯ ꓝꓲ ꓩꓴ ꓗꓷ ꓢꓲ ꓠꓬꓲ ꓞꓳ ꓤ ꓐꓴ ꓔꓯ ꓬꓲ ꓝꓮꓲ ꓕꓲ ꓧꓪ ꓢꓳ ꓣꓴˍ ꓡꓳ꓿ ꓞꓳ ꓤ ꓠꓬ ꓫꓵꓽ ꓧꓪꓽ ꓙꓳˍ ꓟ ꓑꓶꓸ ꓓꓴ ꓝꓴꓲ ꓬꓰ ꓗꓷ ꓥ ꓟꓲ ꓓꓵꓽ ꓙꓽ ꓒꓳꓹ ꓬꓲꓼ ꓡ ꓢꓴ ꓠꓬ ꓚꓱꓸ ꓟꓶˍ ꓡꓳ꓿ ꓖꓳ ꓡꓱ ꓐꓯ ꓥ ꓟꓲ ꓠꓲꓽ ꓢ-ꓓꓯ ꓠꓬ ꓚꓱꓸ ꓟꓶ ꓟꓽ ꓓ꓿ ꓮꓸ ꓫꓵ ꓑꓶꓸ ꓓꓴ ꓥ ꓐꓯ ꓠꓬ ꓬꓲ ꓠꓬ ꓦ ꓥ ꓡꓳ꓿ ꓬꓲ ꓠꓬ ꓮꓽ ꓙꓵ ꓢꓷꓸ ꓘꓴˍ ꓡꓳ꓿ ꓪꓴ-ꓢ ꓚꓱ ꓚꓱ ꓥ ꓟ ꓬꓲ ꓢꓷꓸˍ ꓡꓳ꓿ ꓖꓳ ꓡꓱ ꓐꓯ ꓥ ꓟꓲ ꓬꓲ ꓠꓬ ꓒꓳꓹ ꓔꓳꓹ ꓗꓷ ꓟ ꓑꓶꓸ ꓓꓴ ꓬꓲ ꓠꓬ ꓓꓵꓽ ꓙꓽ ꓒꓳꓹ ꓬꓰ ꓟꓽ ꓠꓽꓳ꓿ ꓞꓳ ꓤ ꓕꓲ ꓣꓳ ꓫꓴ ꓘꓪꓽ ꓡꓰ ꓗꓸ ꓠꓯꓸ ꓓꓵꓽ ꓙꓽ ꓒꓳꓹ ꓬꓰ ꓟꓽ ꓠ ꓟ ꓫꓱ ꓫꓱ ꓡꓰ ꓐꓰ ꓠꓲꓽ ꓢ-ꓓꓯ ꓥ ꓟꓲ ꓓꓵꓽ ꓙꓽ ꓒꓳꓹ ꓬꓰ ꓠ ꓟ ꓒꓬꓱꓼ ꓡ ꓟꓽ ꓓꓳ꓿ ꓖꓳ ꓡꓱ ꓠꓬꓲ ꓟꓲ ꓠꓯ ꓕꓱ ꓟ ꓗꓪ ꓪꓴ-ꓢ ꓐꓰ ꓞꓳ ꓤ ꓙꓻ ꓡꓯꓽ ꓘꓳˍ ꓟ ꓔꓯ ꓠꓲꓽ ꓢ-ꓓꓯ ꓐꓰ ꓬꓲ ꓗꓸ ꓠꓯꓸ ꓖꓼ ꓢꓴ ꓠꓬ ꓬꓲ ꓜꓲ ꓠꓲꓽ ꓙꓳˍ ꓡꓳ꓿ ꓪꓴ-ꓢ ꓐꓰ ꓞꓳ ꓤ ꓠꓶꓽ ꓡꓰˍ ꓟ ꓔꓯ ꓬꓲ ꓠꓬ ꓒꓬꓻˍ ꓡꓳ꓿ ꓪꓴ-ꓢ ꓐꓰ ꓞꓳ ꓤ ꓙꓻ ꓡꓯꓽ ꓘꓳ ꓟꓶˍ ꓟ ꓔꓯ ꓬꓲ ꓠꓬ ꓠꓲꓽ ꓙꓳˍ ꓡꓳ꓿ ꓟꓬꓽ ꓠꓬꓲ ꓐꓶꓹ ꓠꓬꓲ ꓬꓰ-ꓢꓴ ꓗꓪ ꓐꓰ ꓞꓳ ꓤ ꓮꓽ ꓙꓵ ꓚꓱꓸ ꓟꓶˍ ꓟ ꓔꓯ ꓠꓬ ꓬꓲ ꓮꓽ ꓘꓶꓸ ꓠꓲꓽ ꓙꓳˍ ꓟ ꓥ ꓡꓳ꓿ ꓖꓳ ꓡꓱ ꓠꓬꓲ ꓬꓲ ꓠꓬ ꓕꓲ ꓠꓬꓲ ꓕꓲ ꓠꓬꓲ ꓞꓳ ꓤ ꓔꓯ ꓪꓴ-ꓢ ꓐꓰ ꓗꓷꓹ ꓶ ꓠꓹ ꓟ ꓜꓻ ꓠꓬꓲ ꓫꓵꓽ ꓠꓬꓲ ꓔꓬ ꓟ ꓕꓲ ꓠꓬꓲ ꓕꓲ ꓠꓬꓲ ꓪꓴ-ꓢ ꓔꓯ ꓠꓲꓹ ꓟ ꓐꓬ ꓡꓰ ꓠꓹ ꓟ ꓪꓴ-ꓢ ꓔꓯ ꓠꓲꓹ ꓜꓳ ꓡꓰ ꓠꓹ ꓟ ꓪꓴ-ꓢ ꓔꓯ ꓙꓱꓽ ꓠꓹ ꓟ ꓬꓲ ꓠꓬ ꓕꓲ ꓫꓵꓽ ꓕꓲ ꓫꓵꓽ ꓕꓲ ꓡꓰ ꓐꓰ ꓜꓻ ꓠꓬꓲ ꓫꓵꓽ ꓠꓬꓲ ꓓꓴ ꓔꓳ ꓜꓳꓽ ꓔꓬ ꓡꓳ꓿ ꓥ ꓡꓳ꓿ ꓬꓲꓼ ꓤ ꓠꓬꓲ ꓤ ꓐꓴ ꓠꓲꓽ ꓢ-ꓓꓯ ꓠꓬ ꓫꓬꓼ ꓙꓳ ꓢꓴ ꓪꓽ ꓠꓬꓲ ꓢꓴ ꓥ ꓡꓳ꓿ ꓣꓳ ꓫꓬꓼ ꓪꓽ ꓗꓪ ꓐꓰ ꓧꓪꓸ ꓟꓽ ꓓ꓿ ꓖꓳ ꓡꓱ ꓐꓯ ꓥ ꓟꓲ ꓪꓴ-ꓢ ꓤ ꓔꓲ ꓥ ꓟ ꓬꓰ-ꓢꓴ ꓬꓲ ꓟꓬꓱ ꓗꓪ ꓐꓰ ꓠꓬ ꓣꓳ ꓧꓪꓸ ꓓꓻˍ ꓡꓳ꓿ ꓣꓳ ꓜꓴ ꓟꓽ ꓛꓵ꓿ ꓬꓲꓼ ꓤ ꓠꓬꓲ ꓤ ꓐꓴ ꓠꓲꓽ ꓢ-ꓓꓯ ꓠꓬ ꓬꓲ ꓠꓬ ꓙꓲ ꓪꓽ ꓙꓳˍ ꓥ ꓟꓲ ꓪꓽ ꓠꓬꓲˍ ꓥ ꓟꓲ ꓪꓴ-ꓢ ꓠꓬ ꓣꓳ ꓒ ꓕꓲ ꓔꓬ ꓕꓯ ꓣꓳ ꓐꓰ ꓔꓬ ꓕꓯ ꓣꓳ ꓠꓬ ꓧꓪꓸ ꓡꓰ ꓢꓴ ꓥ ꓡꓳ ꓐꓯˍ ꓟ ꓠꓬꓲꓸ ꓠꓬꓲ ꓢꓲꓽ ꓫꓬ ꓕꓳ ꓶ ꓟꓸ ꓖꓶˍ ꓟ ꓗꓪ ꓐꓰ ꓕꓲ ꓕꓲ ꓚꓱꓹ ꓗꓪ ꓠꓽ ꓔ ꓫꓵꓽ ꓥꓳ꓿ ꓮꓽ ꓙꓵ ꓢꓴ ꓔꓯ ꓢꓸ ꓟꓳ꓿ ꓕꓯ ꓢ-ꓓꓯ ꓔꓯ ꓧꓪꓸ ꓡꓰˍ ꓟ ꓟꓯꓼ ꓥꓳ꓿ ꓢ-ꓓꓯ ꓤ ꓠꓬꓲˍ ꓟ ꓗꓪ ꓐꓰ ꓣꓳ ꓐꓴ ꓧꓪꓸ ꓡꓰ ꓠꓹ ꓟ ꓪꓴ-ꓢ ꓐꓯ ꓘꓶ ꓠꓬ ꓣꓳ ꓐꓰ ꓶ ꓮ ꓕꓽ ꓥꓳ꓿ ꓪꓴ-ꓢ ꓪꓽ ꓠꓬꓲˍ ꓟ ꓢꓯꓼ ꓪ ꓓꓰꓽ ꓢꓲ ꓣꓳ ꓐꓴ ꓓꓶꓽ ꓙ ꓕꓯ ꓢ-ꓓꓯ ꓔꓯ ꓧꓪꓸ ꓡꓰˍ ꓟ ꓟꓯꓼ ꓥꓳ꓿ ꓟꓲ ꓠꓯ ꓔꓯ ꓧꓪꓸ ꓡꓰˍ ꓟ ꓟꓯꓼ ꓥꓳ꓿ ꓕꓱ ꓕꓲ ꓑꓹ ꓗꓪ ꓥ ꓟꓲ ꓢꓲ-ꓢꓲ-ꓡꓲ ꓮꓸ ꓓꓴ ꓡꓰ ꓐꓯ ꓟꓸ ꓖꓶ ꓩꓴ ꓡ ꓟ ꓧꓪ ꓗꓴꓸ ꓓꓵ ꓐꓱ ꓶ ꓝꓲ ꓗꓴ ꓙꓳˍ ꓟ ꓚ ꓫꓵ ꓚ ꓙꓰ ꓚꓱꓹ ꓐꓴ ꓔꓯ ꓠ ꓠꓹ ꓓꓴ ꓬꓲ ꓡꓯ꓿ ꓮꓽ ꓛꓵ ꓢꓴ ꓧꓪ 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 ꓗꓴꓸ ꓓꓵ ꓐꓱ ꓶ ꓙꓲ ꓗꓴ ꓙꓳˍ ꓟ ꓚ ꓫꓵ ꓚ ꓙꓰ ꓔꓯ ꓐꓰ ꓟꓸ ꓖꓶˍ ꓟ ꓬꓲ ꓚꓬ ꓗꓪ ꓕꓱ ꓕꓲ ꓫꓵ ꓠꓽ ꓠꓬ ꓮ ꓑꓴ ꓙꓲ ꓗꓴ ꓙꓳˍ ꓟ ꓔꓯ ꓐꓰ ꓟꓸ ꓖꓶ ꓡ ꓥꓳ꓿ ꓮ ꓑꓴ ꓠꓬ ꓪꓴꓽ ꓓꓲ ꓔꓯ ꓞꓲꓽ ꓖꓶˍ ꓟ ꓥꓳ꓿ ꓮ ꓑꓴ ꓠꓬ ꓬꓲ ꓙꓰ ꓢꓰꓼ ꓖꓶˍ ꓟ ꓚ ꓫꓵ ꓕꓲ ꓫꓵ ꓥ ꓢꓲ ꓬꓲ ꓙꓰ ꓓꓳꓹ ꓟ ꓕꓲ ꓢ ꓬꓲ ꓙꓰ ꓘꓴꓽ ꓗꓪ ꓮ ꓑꓴ ꓑꓴ ꓢꓲ ꓠꓯ ꓛꓰ ꓗꓷ ꓢꓲ ꓓꓳ ꓕꓯ ꓪꓴꓸ ꓙꓱ ꓗꓪ ꓐꓰ ꓪꓴꓽ ꓓꓲ ꓔꓯ ꓞꓲꓽ ꓖꓶˍ ꓟ ꓥꓳ꓿ ꓗꓷ ꓢ ꓠꓻ ꓫꓵ ꓔꓯ ꓥ ꓟꓲ ꓗ ꓕ ꓖꓶˍ ꓟ ꓢꓯꓼ ꓙꓳˍ ꓡꓳ꓿ ꓜꓽ ꓙꓲˍ ꓟ ꓪꓴꓽ ꓙꓱ ꓗꓪ ꓐꓰ ꓗꓷ ꓢ ꓠꓻ ꓫꓵ ꓐꓱ ꓶ ꓥ ꓟꓲ ꓜꓽ ꓖꓶ ꓠꓹ ꓔ ꓡꓳ꓿ ꓗꓳ ꓟ ꓡꓰ ꓐꓰ ꓪꓴꓸ ꓓꓽ ꓟ ꓗꓷ ꓢ ꓐꓱ ꓶ ꓥ ꓟꓲ ꓙꓲ ꓗꓴ ꓙꓳˍ ꓡꓳ꓿ ꓠꓲꓹ ꓟ ꓢꓰꓽ ꓙꓳˍ ꓐꓰ ꓠꓻ ꓫꓵ ꓙꓳ ꓢꓴ ꓠꓬ ꓮ ꓑꓴ ꓜꓽ ꓖꓶ ꓕꓯ ꓟꓽ ꓙꓲˍ ꓟ ꓘꓳ-ꓡꓯ-ꓢꓲ-ꓔꓳ-ꓣꓷ ꓔꓯ ꓙꓲ ꓖꓶ ꓢꓲ ꓠꓲꓹ ꓟ ꓢꓲꓽ ꓙꓳˍ ꓐꓰ ꓠꓻ ꓫꓵ ꓔꓯ ꓓꓻ ꓡꓰ ꓝꓲˍ ꓟ ꓥꓳ꓿ ꓗꓳ ꓟ ꓑꓶꓸ ꓓꓴ ꓠꓲꓹ ꓟ ꓠꓻ ꓫꓵ ꓙꓳ ꓢꓴ ꓠꓬ ꓮ ꓑꓴ ꓔꓯ ꓣꓳ ꓜꓽ ꓜꓽ ꓕꓲ ꓥ ꓟꓲ ꓜꓽ ꓖꓶ ꓠꓹ ꓔ ꓟ ꓥꓳ꓿ ꓢꓲ ꓛꓳꓽ ꓠꓻ ꓫꓵ ꓠꓻ ꓢꓴ ꓥ ꓟꓲ ꓮ ꓑꓴ ꓔꓯ ꓜꓽ ꓖꓶ ꓕꓯ ꓢꓲ ꓘꓳ ꓗꓪ ꓙꓳˍ ꓟ ꓞꓹ ꓛꓲ ꓢꓰꓼ ꓐꓹ ꓟ ꓔꓯ ꓬꓲꓻ ꓖꓶˍ ꓟ ꓥꓳ꓿ ꓗꓳ ꓟ ꓑꓶꓸ ꓓꓴ ꓢꓲ ꓛꓳꓽ ꓠꓻ ꓫꓵ ꓙꓳ ꓢꓴ ꓥ ꓟꓲ ꓮ ꓑꓴ ꓔꓯ ꓜꓽ ꓖꓶ ꓠꓹ ꓔ ꓟ ꓥꓳ꓿ ꓗꓳ ꓟ ꓡꓰ ꓟꓽ ꓞꓲ ꓣꓳ ꓮꓽ ꓙꓵ ꓢꓶ ꓔ ꓟ ꓡꓰ ꓐꓰ ꓮ ꓑꓴ ꓔꓯ ꓣꓳ ꓒꓲ ꓠꓬꓲ ꓗꓪ ꓔ ꓖꓶ ꓕꓯ ꓥ ꓟꓲ ꓒꓲ ꓠꓬꓲ ꓐꓲ ꓡꓰˍ ꓟ ꓥꓳ꓿ ꓮ ꓑꓴ ꓠꓬ ꓬꓲꓻ ꓙꓰ ꓢꓰꓼ ꓖꓶˍ ꓟ ꓡꓰ ꓟꓽ ꓞꓲ ꓒꓲ ꓠꓬꓲ ꓗꓪ ꓟꓶ ꓞꓹ ꓐꓰ ꓠꓯꓸˍ ꓟ ꓔꓯ ꓥ ꓟꓲ ꓓꓻ ꓡꓰ ꓝꓲˍ ꓟ ꓥꓳ꓿ ꓠꓽ ꓠ ꓘꓳ ꓣꓴ ꓢꓴ ꓮꓽ ꓙꓵ ꓔꓯ ꓮꓽ ꓘꓶꓸ ꓫꓸ ꓟꓳ꓿ ꓮ ꓟꓶ ꓠꓬ ꓬꓲ ꓟꓶ ꓕꓲ ꓚꓴ ꓥ ꓟ ꓟꓴꓽ ꓗꓪ ꓡꓯꓼ ꓫꓴ ꓦ ꓖꓶ ꓙꓵꓹ ꓞꓲ ꓡꓺꓳ꓿ ꓟꓴꓽ ꓗꓪ ꓗꓪ ꓟ ꓮꓲ ꓪꓰ ꓡꓲ ꓗꓪ ꓔ ꓟ ꓠꓴ ꓠꓲꓹ ꓢ ꓥꓳ ꓐꓯ ꓐꓯ ꓟ ꓟꓴ ꓗꓪ ꓕꓲ ꓚꓱꓹ ꓗꓪ ꓐꓰ ꓠ ꓠꓹ ꓔꓬ ꓢꓴ ꓬꓲꓼ ꓤ ꓠꓬꓲ ꓤ ꓐꓴ ꓐꓱ ꓶ ꓡꓯꓼ ꓫꓴ ꓦ ꓖꓶ ꓒꓴ ꓡ ꓥꓳ꓿ꓥꓪ ꓶꓽ ꓤ ꓗꓪ ꓙꓰ ꓥꓪ ꓒ ꓕꓲ ꓗꓪ ꓠꓴ ꓔꓬ ꓠꓲ ꓟꓽ ꓫꓵ ꓬꓰ ꓠꓬ ꓬꓰ ꓠꓴ ꓓꓵꓽ ꓙ ꓟ ꓬꓰ ꓠꓴ ꓠꓲꓹ ꓘꓪ ꓫꓵ ꓓ ꓠꓬ ꓠꓴ ꓗꓹ ꓛꓲ ꓠꓲ ꓢ ꓥꓳ ꓐꓯ ꓥꓪ ꓠꓬ ꓠꓴ ꓕꓲ ꓣꓳ ꓐꓯ ꓖꓶ ꓛꓲ ꓛꓲ ꓘꓶꓻ ꓡꓶꓻ ꓓꓴ ꓗꓴ ꓡꓬ ꓐꓹ ꓠꓬ ꓥꓪ ꓠꓬ ꓠꓴ ꓬꓰ ꓠꓬꓲ ꓐꓯ ꓖꓶ ꓠꓴ ꓡꓲ ꓑꓶꓸ ꓓꓴ ꓑꓱꓸ ꓛꓲ ꓗꓷ ꓡꓬ ꓠꓬ ꓥꓪ ꓟꓽ ꓡꓳ ꓠꓴ ꓑ ꓕꓲ ꓗꓪ ꓥꓪ ꓟꓽ ꓔꓬ ꓠꓬ ꓠꓴ ꓠꓲꓹ ꓢ ꓗꓹ ꓛꓲ ꓔꓬ ꓢ ꓡꓲ ꓢꓴ ꓢꓯꓼ ꓚꓱꓹ ꓐꓴ ꓔꓯ ꓑꓯꓹ ꓟꓸ ꓖꓶ ꓡ ꓢꓴ ꓥꓪ ꓠꓬ ꓢꓲ ꓢꓲ ꓡꓬ ꓗꓴ ꓢꓲ ꓟꓲ ꓥ ꓡꓳ꓿ ꓠꓽ ꓠ ꓢꓯꓼ ꓖꓶ ꓔꓬ ꓢꓴ ꓬꓲꓼ ꓤ ꓠꓬꓲ ꓤ ꓐꓴ ꓕꓲ ꓣꓳ ꓡꓰ ꓕꓲ ꓣꓳ ꓕꓯ ꓢꓲ ꓗꓪ ꓪꓴ-ꓢ ꓡꓰ ꓶꓼ ꓥꓳ ꓙꓱ ꓖꓶ ꓝꓲ꓿ ꓮꓽ ꓙꓵ ꓢꓴ ꓧꓪ ꓧꓪ ꓔꓬ꓿